ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓔꓯ ꓧꓪꓸ ꓧꓪ꓾ ꓠꓬꓲꓸ ꓠꓬꓲ 8 ꓦ ꓟ 4 ꓠꓬꓲ 2026 ꓘꓳꓼ ꓠ ꓠꓬꓲꓽ ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓢꓲꓽ ꓫꓬ ꓔꓳ ꓶ ꓔꓱꓹ ꓕ ꓟ ꓚꓱꓹ ꓙꓵꓻ ꓠꓲꓹ ꓚꓱꓹˍ ꓐꓰ ꓠ ꓠꓬꓲˍ ꓟ ꓔꓯ ꓒꓳꓹ ꓟ ꓖꓶˍ ꓟ ꓚꓱꓹ ꓥꓳꓽ ꓖꓪ ꓡꓰ ꓫꓴ ꓪꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓢꓲ-ꓢꓲ-ꓡꓲ-ꓬ ꓖꓴ ꓢꓲ ꓟꓲ ꓡꓲ ꓚ ꓟꓸ ꓖꓶ ꓡ ꓟ ꓢꓲꓽ ꓫꓬ ꓔꓳ ꓶ ꓔꓱꓹ ꓕ ꓟ ꓚꓱꓹ ꓔꓯ ꓠ ꓡꓳ ꓓꓴ ꓬꓲ ꓡꓯ꓿ ꓢꓲ ꓡꓲ ꓗꓸ ꓞꓹ ꓟ ꓠꓯꓼ ꓚꓵ ꓗꓪ ꓮꓽ ꓚꓵ ꓔꓯ ꓧꓪꓸ ꓧꓪ ꓐꓰ ꓧꓶꓸ ꓕꓯ ꓐꓯ ꓩꓴ ꓡ ꓥꓳ꓿ ꓠꓬꓲꓸ ꓠꓬꓲ ꓗꓪ ꓠꓬ ꓢꓲ ꓒꓽ ꓬꓰ-ꓢꓴ ꓡꓰ ꓒ-ꓡꓲ-ꓢꓲ ꓐꓴ ꓔꓯ ꓬꓲ ꓪꓽ ꓐꓴ ꓠꓬ ꓕꓯꓽ ꓢꓲ ꓕꓲ ꓒꓳꓹ ꓟ ꓔꓯ ꓡꓰ ꓠꓬ ꓠꓬꓲ ꓞꓳ ꓫꓱꓽˍ ꓟ ꓔꓯ ꓖꓳ ꓟ ꓗꓷ ꓗꓷ ꓢꓲ ꓚꓵ ꓚꓵ ꓞꓳ ꓤ ꓐꓴ ꓔꓯ ꓟꓽ ꓫ ꓗꓷ ꓡꓰ ꓝꓲˍ ꓟ ꓠꓬ ꓬꓲ ꓕꓯꓽ ꓢꓲ ꓕꓲ ꓒꓳꓹ ꓗꓪ ꓐꓰ ꓟꓽ ꓥ ꓥ ꓠꓲꓹ ꓟ ꓠꓯꓸꓼ ꓗꓪ ꓐꓰ ꓓꓳ ꓡ ꓟ ꓡꓰ ꓥ ꓡꓳ ꓐꓰ ꓐꓯ ꓟ ꓔꓯ ꓢꓲ ꓒꓽ ꓬꓰ-ꓢꓴ ꓡꓰ ꓐꓯ ꓟ ꓖꓶˍ ꓟ ꓚꓴ ꓗꓪ ꓐꓰ ꓣꓳ ꓮꓽ ꓙꓵ ꓢꓯꓼ ꓪ ꓣꓳ ꓓꓴ ꓬꓲ ꓡꓯ꓿ ꓠꓬꓲꓸ ꓠꓬꓲ ꓟ ꓢꓲꓽ ꓫꓬ ꓕꓳ ꓶ ꓝꓲ ꓠꓬ ꓟ-ꓕꓲ ꓕꓳ ꓶ 15 ꓕꓱ 1 ꓝꓲ ꓗꓪ ꓐꓰ 2 ꓝꓲ ꓗꓪ ꓞꓲ ꓐꓰ 10 ꓝꓲ ꓗꓪ ꓐꓰ 14 ꓝꓲ ꓗꓪ ꓞꓲ ꓥ ꓡꓳ꓿ ꓖꓳ ꓗꓸ ꓠꓯ ꓒ-ꓡꓲ-ꓢꓲ ꓐꓴˍ ꓐꓰ ꓙꓱ ꓗꓸ ꓟꓸ ꓒ ꓐꓴ ꓠꓬ ꓙꓱ-ꓣꓴ-ꓢ-ꓡꓱ ꓗꓪ ꓐꓰ ꓬꓰ-ꓢꓴ ꓔꓯ ꓡ ꓢꓲ ꓠꓴ ꓞꓳ ꓒꓯꓹ ꓐꓴ ꓠꓬ ꓮꓸ ꓫꓵ ꓪꓴꓸ ꓠꓬꓲ ꓒꓵꓽ ꓒ ꓐꓴ ꓡꓲꓽ ꓒꓲꓼ ꓔꓯ ꓛꓬ ꓡ ꓬꓲ ꓪꓽ ꓠꓬ ꓜꓽ ꓜꓽ ꓕꓯ ꓡꓯꓼ ꓒꓯꓹ ꓟꓽ ꓞꓲ ꓞꓲ ꓜꓽˍ ꓡꓳ ꓐꓯ ꓡꓳ꓿ ꓬꓰ-ꓢꓴ ꓡꓰ ꓞꓳ ꓜꓴꓻ ꓔꓯ ꓬꓲ ꓔꓬ ꓗꓪ ꓘꓴꓽ ꓔꓯ ꓡ ꓢꓲ ꓬꓲ ꓪꓽ ꓔꓯ ꓠꓴ ꓪꓽ ꓠ ꓠꓹ ꓢꓲ ꓜꓽ ꓞꓲ ꓔ ꓡ ꓞꓳ ꓕꓲ ꓣꓳ ꓬꓲ ꓟꓷꓽ ꓠꓷꓹ ꓗꓪ ꓓꓵꓽ ꓡꓰˍ ꓟ ꓡꓰ ꓬꓲ ꓔꓯ ꓟꓽ ꓫ ꓗꓷ ꓡꓰ ꓝꓲˍ ꓟ ꓟꓽ ꓥ꓿ ꓖꓳ ꓡꓱ ꓥ ꓟꓲ ꓬꓲ ꓟꓷꓽ ꓠꓷꓹ ꓗꓪ ꓐꓰ ꓓꓳ ꓡ ꓟ ꓠꓽ ꓬꓲ ꓔꓯ ꓟꓽ ꓫ ꓗꓷ ꓡꓰ ꓝꓲ ꓐ ꓡ ꓡꓳ ꓐꓯ ꓡꓳ꓿ ꓖꓳ ꓕꓯ ꓞꓳ ꓒꓯꓹ ꓐꓴ ꓬꓲ ꓔꓯ ꓡ ꓢꓲ ꓐꓯ ꓘꓶ ꓕꓱ ꓟ ꓡꓰ ꓒ-ꓡꓲ-ꓢꓲ ꓐꓴ ꓔꓯ ꓗꓸ ꓬꓯꓼ ꓗꓷ ꓟ ꓠꓴ ꓟꓽ ꓢꓷꓸ ꓡ ꓐꓯ ꓡꓳ꓿ ꓬꓲꓼ ꓒꓳꓹ ꓖꓶ ꓢꓲ ꓟꓴꓽ ꓗꓪ ꓗꓪ ꓟ ꓥꓪ ꓐꓹ ꓐ ꓡꓰ ꓟꓽ ꓔꓶ ꓔ ꓟ ꓡꓲ ꓤ ꓥ ꓕ ꓑꓳꓸ ꓠꓬ ꓙꓵꓻ ꓦ ꓗꓷ ꓥꓳ꓿ ꓬꓲ ꓪꓽ ꓠꓽ ꓟꓬ ꓔꓶ ꓢꓲ ꓙ ꓖꓴ ꓧꓳꓽ ꓢꓴ ꓬꓲꓼˍ ꓠꓬꓲ ꓥ ꓝꓲ꓿ ꓟꓬ ꓔꓶ ꓡꓰ ꓟꓬ ꓔꓶ ꓔꓯ ꓙ ꓖꓴ ꓧꓳꓽˍ ꓠꓬ ꓠꓬꓲꓽ ꓣꓳ ꓡꓱꓸꓼ ꓟꓲ ꓘꓴ ꓗꓪ ꓛꓲ ꓓꓵꓽ ꓡꓰˍ ꓥꓳ ꓐꓯ ꓡꓳ꓿ ꓮ ꓟꓶ ꓱ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓬꓲꓼ ꓤ ꓠꓬꓲ ꓤ ꓒꓴ ꓣꓳ ꓑ ꓙꓽ ꓗꓷ ꓟ ꓠꓬꓲ ꓠꓬꓲ ꓟ ꓢꓲꓽ ꓫꓬ ꓕꓳ ꓶ ꓠꓬ ꓢꓲꓽ ꓫꓬ ꓟ ꓐꓯ ꓟ ꓬꓲ ꓟꓸ ꓟꓲ ꓬꓲ ꓬꓲꓼ ꓢꓲ ꓚꓵ ꓔꓯ ꓝꓮꓲ ꓕꓲ ꓧꓪ ꓓꓵꓽ ꓙꓽ ꓔꓱꓹ ꓕ ꓠꓬꓲ ꓝꓲ ꓢꓲ ꓠꓬꓲ ꓒꓵꓽ ꓒ ꓐꓴ ꓡꓲꓽ ꓒꓲꓼ ꓔꓯ ꓞꓳ ꓫꓱꓽˍ ꓟ ꓢꓲ ꓟꓽ ꓞꓲ ꓠꓲꓹ ꓟ ꓠꓯꓸꓼ ꓗꓪ ꓒꓳꓹ ꓡꓶꓸˍ ꓟ ꓠꓬ ꓮ ꓡꓲ ꓟꓬ ꓞꓲ ꓬꓳꓸ ꓙꓬ ꓡ ꓐꓯ ꓟ ꓔꓯ ꓣꓳ ꓔꓯ ꓐꓯ ꓟ ꓖꓶ ꓡ ꓔꓬ ꓡꓳ꓿ ꓔꓲ ꓒ ꓪ ꓔꓲ ꓒ-ꓣ-ꓢꓲ ꓡꓰ ꓣꓳ ꓕꓲ ꓣꓳ ꓡꓰ ꓕꓲ ꓣꓳ ꓠꓬ ꓚꓲ ꓛꓬ ꓠꓲꓹ ꓟ ꓠꓯꓸ ꓗꓪ ꓐꓰ ꓝꓮꓲ ꓞꓳ ꓤ ꓗꓳ ꓡꓳ ꓗꓪ ꓜꓳꓻ ꓔꓬ ꓟ ꓟꓽ ꓫꓱꓸ ꓡꓯꓽ ꓘꓳ ꓟꓽ ꓪꓽ ꓡꓯꓽ ꓘꓳ ꓟ ꓔꓯ ꓫꓬꓹ ꓔꓱꓹ ꓖꓶ ꓐ ꓡ ꓠꓹ ꓟ ꓐꓱ ꓶ ꓠꓲꓹ ꓟ ꓔꓯ ꓧꓶꓸ ꓕꓯ ꓒꓳꓽ ꓡꓶꓸ ꓗꓷ ꓠ ꓗꓹ ꓡꓳ ꓐꓰ ꓚꓳ ꓗꓽ ꓗꓷ ꓔ ꓡꓳ꓿ ꓠꓲꓹ ꓟ ꓢꓲꓽ ꓫꓬ ꓟ ꓐꓯ ꓟ ꓠꓬ ꓝꓴꓲ ꓔꓯ ꓤ ꓟꓳ ꓠꓹ ꓟ ꓡꓰ ꓟꓽ ꓥ ꓥ꓿ ꓪꓴ-ꓢ ꓐꓰ ꓠꓶꓽ ꓛꓳꓽ ꓕꓲ ꓛꓳꓽ ꓔꓯ ꓠꓵꓻ ꓠꓲꓹ ꓚꓵ ꓡꓰ ꓠꓲꓹ ꓠꓵ ꓗꓴˍ ꓟ ꓢꓶꓽ ꓔꓯ ꓫꓬꓹ ꓔꓶ ꓠꓹ ꓟ ꓡꓰ ꓥ ꓡꓳ꓿ ꓖꓳ ꓡꓱ ꓠꓲꓹ ꓟ ꓔꓯ ꓬꓲ ꓫꓵꓼ ꓫꓬꓹ ꓔꓶˍ ꓟ ꓗꓪ ꓐꓰ ꓙꓲ-ꓢꓴ ꓢꓲ ꓤ ꓒꓴ ꓠꓬ ꓫꓱ ꓤ ꓠꓲꓹ ꓐꓰ ꓔꓱꓹ ꓚꓵˍ ꓟ ꓟꓬ ꓢꓶꓽ ꓡꓰ ꓟꓲ ꓠꓯ ꓔꓯ ꓟꓳꓻ ꓗꓴꓸ ꓡꓰ ꓝꓲ ꓢꓲ ꓢꓴ ꓔꓯ ꓝꓴꓲ ꓓꓰꓺˍ ꓟ ꓑꓯ ꓞꓷꓹˍ ꓟ ꓗꓪ ꓐꓰ ꓟꓽ ꓥ ꓥ꓿ ꓠꓵꓻ ꓠꓲꓹ ꓗꓪ ꓐꓰ ꓫꓬꓹ ꓔꓶˍ ꓟ ꓙꓲ-ꓢꓴ ꓢꓲ ꓤ ꓒꓴ ꓢꓶꓽ ꓔꓯ ꓫꓬꓹ ꓜꓶꓻ ꓐ ꓡ ꓟ ꓥ ꓡꓳ꓿ ꓣꓳ ꓕꓲ ꓠꓬꓲ ꓡꓰ ꓕꓲ ꓠꓬꓲ ꓞꓳ ꓫꓱꓽ ꓔꓬ ꓟ ꓣꓳ ꓬꓲ ꓔꓬ ꓟ ꓮꓽ ꓙꓵ ꓠꓬ ꓣꓳ ꓠꓲꓹ ꓟ ꓠꓯꓸ ꓗꓪ ꓐꓰˍ ꓡꓰ ꓓꓳ ꓡ ꓟ ꓥ ꓡꓳ ꓐꓯ ꓟ ꓔꓯ ꓚꓽ ꓜꓲꓼ ꓢꓷꓸ ꓡꓰˍ ꓕꓯ ꓣꓳ ꓠꓬ ꓪꓴ-ꓢ ꓐꓰ ꓪ ꓝꓲ ꓚ ꓡꓯꓽ ꓘꓳ ꓐ ꓡ ꓢꓲ ꓕꓱ ꓡꓱ ꓚ ꓡꓯꓽ ꓘꓳˍ ꓟ ꓗꓪ ꓐꓰ ꓣꓳ ꓔꓯ ꓜꓲ ꓫꓬ ꓟ ꓤꓶ ꓗꓪ ꓧꓳꓽ ꓙꓰˍ ꓟ ꓥ ꓡꓳ ꓐꓰ ꓠꓬꓲꓸ ꓠꓬꓲ ꓟ ꓢꓲ ꓫꓬ ꓕꓳ ꓶ ꓗꓪ ꓐꓰ ꓣꓳ ꓔꓯ ꓢꓯꓼ ꓪ ꓖꓶ ꓡ ꓔꓬ ꓟ ꓥ ꓡꓳ꓿ ꓮꓽ ꓙꓵ ꓔꓯ ꓫꓸ ꓟꓳ ꓪ꓿ ꓕꓱ ꓕꓲ ꓑ ꓗꓪ ꓠꓬ ꓔꓲ ꓒ ꓓꓳ-ꓟꓲ-ꓠꓲ ꓡꓰ ꓚ ꓟꓸ ꓖꓶ ꓡ ꓟ ꓙꓵꓻ ꓠꓲꓹ ꓚꓱꓹ ꓔꓯ ꓣꓳ ꓐꓴ ꓠꓽ ꓡꓳꓸ ꓓꓴ ꓬꓲ ꓡꓯ꓿ ꓬꓰ-ꓢꓴ ꓠꓯ ꓗꓪ ꓮꓽ ꓙꓵ ꓢꓲ ꓔꓯ ꓧꓪ ꓧꓪ꓿ ꓠꓬꓲꓸ ꓠꓬꓲ ꓠꓬ ꓠꓴ ꓠꓯꓸ ꓞꓲ ꓦꓲ ꓗꓪ ꓙꓰ ꓟꓽ ꓛꓵ ꓪꓴ-ꓢ ꓔꓯ ꓙꓱ ꓠꓬ ꓪꓴ-ꓢ ꓔꓯ ꓡꓯꓼ ꓙꓱ ꓔ ꓠꓬ ꓠꓴ ꓓꓻ ꓡꓰ ꓥꓳ꓿ ꓠꓴ ꓠꓻ ꓟ ꓮꓽ ꓙꓵ ꓠꓬ ꓠꓯꓸ ꓞꓲ ꓦꓲ ꓗꓪ ꓙꓰ ꓟꓽ ꓛꓵ ꓪꓽ ꓘꓪ ꓠꓬ ꓓꓻ ꓡꓰ ꓥꓳ꓿ ꓪꓴ-ꓢ ꓠꓬ ꓮ ꓡꓲ ꓥ ꓟꓲ ꓬꓲ ꓡꓳꓸ ꓙ ꓖꓶ ꓡ ꓥꓳ ꓐꓰ ꓐꓯ ꓢꓲ ꓠꓬꓲ ꓮꓸ ꓕꓲ ꓡꓰ ꓐꓰ ꓬꓲ ꓔꓬ ꓢꓴ ꓠꓴ ꓪꓽ ꓟꓳꓻ ꓠꓬ ꓡ꓾ ꓠꓴ ꓪꓽ ꓐ ꓙꓽ ꓠꓬ ꓡ꓿ ꓕꓱ ꓟ ꓠꓬ ꓜꓳꓽˍ ꓡ ꓟꓽ ꓜꓳꓽ ꓡ ꓐꓯ ꓟ ꓠꓴ ꓪꓽ ꓙꓽ ꓜꓲ ꓠꓬꓲ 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 ꓙꓱ ꓠꓲꓹ ꓒꓶꓻ ꓙꓰ ꓗꓪ ꓐꓰ ꓕꓱ ꓡꓱ ꓐꓰ ꓙꓱ ꓠꓲꓹ ꓕꓲ ꓟ ꓔꓱꓸ ꓡꓱ ꓦ ꓡꓱ ꓐꓳ ꓢꓲ ꓠꓬꓲ ꓕꓱ ꓡꓱ ꓐꓰ ꓙꓲ ꓔꓬ ꓟ ꓬꓲ ꓚꓱꓹ ꓠꓬ ꓘꓴ ꓜꓲ ꓞꓳ ꓟꓸ ꓖꓶ ꓚꓱꓹ ꓗꓪ ꓐꓰ ꓠꓬ ꓟꓽ ꓜꓳꓽ ꓐꓰ ꓕꓱ ꓡꓱ ꓐꓯ ꓔ ꓟ ꓥ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓠꓬꓲ ꓠꓬꓲ ꓣꓳ ꓘꓴ ꓜꓲ ꓞꓳ ꓗꓪ ꓐꓰ ꓪꓴ-ꓢ ꓗꓪ ꓐꓰ ꓬꓲ ꓚꓱꓹ ꓟꓸ ꓖꓶ ꓔ ꓟ ꓠꓬ ꓪꓴ-ꓢ ꓔꓯ ꓟꓲ ꓙꓱ ꓠ ꓗꓹ ꓥꓳ꓿ ꓕꓲ ꓒꓳꓹ ꓗꓪ ꓠꓬ ꓪꓴ-ꓢ ꓣꓳ ꓔꓯ ꓖꓶ ꓔ ꓟ ꓪꓴꓸ ꓠꓶꓸ ꓗꓪ ꓜꓽ ꓜꓲꓼ ꓠꓲꓹ ꓢꓷꓸ ꓗꓴꓸ ꓠꓲꓹ ꓢꓪꓸ ꓠꓲꓹ ꓕꓱ ꓟ ꓔꓯ ꓣꓱꓽ ꓢꓲ ꓠꓬꓲ ꓙꓲ ꓠ ꓥ ꓟꓲ ꓙꓳˍ ꓥꓳ ꓐꓯ ꓟ ꓔꓯ ꓠꓬꓲ ꓠꓬꓲ ꓟꓸ ꓖꓶ ꓔ ꓟ ꓥ ꓡꓳ꓿ ꓕꓱ ꓟ ꓑꓶꓸ ꓓꓴ ꓣꓳ ꓔꓱꓹ ꓔꓱꓹ ꓚꓱꓹ ꓚꓱꓹ ꓐꓰ ꓮ ꓡꓲ ꓐꓰ ꓞꓳ ꓫꓱꓽ ꓠ ꓗꓹ ꓡ ꓐꓯ ꓠꓬ ꓙꓱ ꓠꓲꓹ ꓟꓲ ꓙꓳ ꓠ ꓗꓹ ꓥꓳ꓿ ꓜꓽ ꓜꓲꓼ ꓠꓲꓹ ꓟꓲ ꓙꓲ ꓠ ꓗꓹ ꓥꓳ꓿ ꓕꓱ ꓡꓱ ꓐꓯ ꓠꓬ ꓔꓯ ꓥꓳ ꓐꓯ ꓪ ꓠꓬ ꓠꓬꓲ ꓠꓬꓲ ꓠꓴ ꓪꓽ ꓔꓯ ꓮꓽ ꓘꓶꓸ ꓠꓻ ꓓꓴ ꓕꓲ ꓟ ꓙꓳˍ ꓡꓳ꓿ ꓕꓱ ꓡꓱ ꓐꓰ ꓫꓵꓻ ꓠ ꓢꓲ ꓠꓻ ꓓꓴ ꓕꓲ ꓟ ꓙꓳˍ ꓟ ꓑꓶꓸ ꓓꓴ ꓠꓴ ꓠꓯꓸ ꓞꓲ ꓦꓲ ꓗꓪ ꓙꓬ ꓡ ꓟꓽ ꓙꓲ ꓡ ꓐꓯ ꓟ ꓠꓬ ꓠꓴ ꓢꓷꓸ ꓠꓲꓹ ꓠꓴ ꓜꓽ ꓜꓲꓼ ꓠꓲꓹ ꓗꓪ ꓐꓰ ꓠꓴ ꓢꓪꓸ ꓠꓬꓲ ꓓꓴ ꓗꓹ ꓡꓳ꓿ ꓕꓱ ꓡꓱ ꓐꓰ ꓪꓴ-ꓢ ꓡꓰ ꓖꓶ ꓔ ꓟ ꓪꓴꓸ ꓠꓶꓸ ꓗꓪ ꓖꓶ ꓔ ꓟ ꓢꓪꓸ ꓠꓲꓹ ꓜꓽ ꓜꓲꓼ ꓠꓲꓹ ꓮ ꓡꓲ ꓬꓰ ꓠ ꓔ ꓟ ꓔꓯ ꓠꓴ ꓪꓽ ꓕꓱ ꓟ ꓔꓯ ꓟꓽ ꓣꓱꓽ ꓣꓱꓽ ꓐꓰ ꓥꓪ ꓪꓴ-ꓢ ꓔꓯ ꓙꓱꓹ ꓥꓳ꓿ ꓪꓴ-ꓢ ꓥꓪ ꓔꓯ ꓫꓬꓻ ꓖꓶ ꓡꓯ꓾ ꓥꓪ ꓠꓯꓸ ꓞꓲꓼ ꓦꓲ ꓗꓪ ꓟꓽ ꓙꓲ ꓙꓰ ꓐꓰ ꓪꓴ-ꓢ ꓠꓴ ꓫꓬꓹ ꓖꓶ ꓠꓹ ꓟ ꓔꓯ ꓡꓰ ꓥꓪ ꓡꓳꓸ ꓠꓬꓹ ꓥꓳ ꓐꓯ ꓠꓬ ꓮ ꓕꓱ ꓟ ꓠꓬ ꓙꓱꓽ ꓠꓲꓹ ꓕꓲ ꓟ ꓔꓯ ꓡꓱ ꓣꓴ ꓢꓲ ꓠꓬꓲ ꓔꓬ ꓟ ꓠꓬ ꓟꓽ ꓙꓳ꓿ ꓮꓸ ꓫꓵ ꓑꓶꓸ ꓓꓴ ꓥ ꓡ ꓪꓴ-ꓢ ꓠꓬ ꓣꓳ ꓔꓯ ꓪꓴꓸ ꓠꓶꓸ ꓖꓶ ꓔ ꓟ ꓑꓶꓸ ꓓꓴ ꓠꓴ ꓠꓻ ꓠꓬ ꓠꓯꓸ ꓞꓲꓼ ꓦꓲ ꓗꓪ ꓙꓰ ꓠ ꓔ ꓟ ꓢꓲ ꓒꓽ ꓬꓰ-ꓢꓴ ꓥ ꓟꓲ ꓮ ꓕꓱ ꓡꓱ ꓐꓰ ꓬꓲ ꓝꓲ ꓠꓲꓹ ꓫꓵ ꓥꓳ꓿ ꓕꓱ ꓟ ꓑꓶꓸ ꓓꓴ ꓣꓳ ꓔꓯ ꓢꓷꓸ ꓠꓲꓹ ꓖꓶ ꓔ ꓟ ꓠꓬ ꓮꓽ ꓔꓪ ꓖꓶ ꓔ ꓫꓵ ꓟꓽ ꓥ꓿ ꓠꓬꓲꓸ ꓠꓬꓲ ꓣꓳ ꓕꓲ ꓠꓬꓲ ꓡꓰ ꓕꓲ ꓠꓬꓲ ꓣꓳ ꓣꓱꓽ ꓬꓯꓼ ꓟ ꓮꓽ ꓙꓵ ꓔꓯ ꓓꓰꓽ ꓢꓷꓸ ꓠꓲꓹ ꓗꓪ ꓐꓰ ꓜꓽ ꓜꓲꓼ ꓠꓲꓹ ꓗꓪ ꓐꓰ ꓣꓳ ꓬꓰ ꓢꓲ ꓠꓬꓲ ꓕꓲ ꓒꓳꓹ ꓗꓪ ꓠꓬ ꓣꓳ ꓣꓱꓽ ꓬꓰ ꓟꓽ ꓐ ꓡ ꓟ ꓮꓽ ꓙꓵ ꓔꓯ ꓠꓬ ꓮ ꓣꓳ ꓠꓬ ꓪꓴ-ꓢ ꓔꓯ ꓙꓱꓽ ꓠꓲꓹ ꓗꓪ ꓐꓰ ꓮ ꓓꓲ ꓓꓳ ꓬꓲ ꓓꓴ ꓥꓳ꓿ ꓕꓱ ꓟ ꓑꓶꓸ ꓓꓴ ꓠꓬꓲꓸ ꓠꓬꓲ ꓣꓳ ꓐꓯ ꓘꓶ ꓕꓲ ꓡꓰ ꓐ ꓙꓽ ꓠꓬꓲ ꓡꓳ꓿ ꓪꓴ-ꓢ ꓡꓰ ꓖꓶ ꓔ ꓟ ꓣꓳ ꓞꓳ ꓤ ꓫꓬꓼ ꓪꓽ ꓗꓪ ꓐꓰ ꓮ ꓡꓲ ꓐ ꓡ ꓡꓰ ꓞꓲ ꓠꓬ ꓣꓳ ꓠꓬ ꓫꓬꓼ ꓕꓵꓼ ꓠ ꓗꓹ ꓡꓳ꓿ ꓠꓻ ꓔꓯ ꓥ ꓟꓲ ꓠꓻ ꓫꓸ ꓠ ꓗꓹ ꓡꓳ꓿ ꓮꓸ ꓫꓵ ꓬꓲꓼ ꓔ ꓥ ꓟꓲ ꓬꓲꓼ ꓔ ꓠ ꓗꓹ ꓡꓳ꓿ ꓣꓳ ꓠꓶꓸ ꓗꓪ ꓐꓰ ꓖꓳ ꓡꓱ ꓐꓯ ꓥ ꓟꓲ ꓣꓳ ꓞꓳ ꓤ ꓫꓬꓼ ꓪꓽ ꓗꓪ ꓐꓰ ꓮ ꓟꓳꓻ ꓟꓽ ꓐ ꓡ ꓢꓪꓸ ꓟꓽ ꓐ ꓡ ꓟ ꓮꓽ ꓙꓵ ꓠꓬ ꓣꓳ ꓪꓴ-ꓢ ꓔꓯ ꓡꓯꓼ ꓙꓱ ꓔ ꓢꓲ ꓠꓬꓲ ꓙꓱꓽ ꓠꓲꓹ ꓗꓪ ꓐꓰ ꓪꓴ-ꓢ ꓔꓯ ꓘꓳ ꓓꓵ ꓢꓲ ꓠꓬꓲ ꓙꓲ ꓠꓹ ꓟ ꓥꓳ꓿ ꓕꓱ ꓟ ꓑꓶꓸ ꓓꓴ ꓮ ꓠꓬꓲ ꓠꓬꓲ ꓣꓳ ꓠꓬ ꓮ ꓡꓲ ꓙꓲ ꓠ ꓗꓹ ꓡ ꓐꓯ ꓠꓬ ꓙꓱꓽ ꓠꓲꓹ ꓐꓰ ꓢꓷꓸ ꓠꓲꓹ ꓜꓽ ꓜꓲꓼ ꓠꓲꓹ ꓐꓰ ꓕꓲ ꓞꓳꓹ ꓙꓲ ꓠꓹ ꓟ ꓥ ꓡꓳ ꓐꓰ ꓘꓴ ꓜꓲ ꓢꓴ ꓗꓪ ꓐꓰ ꓟꓸ ꓖꓶ ꓔ ꓟ ꓥ ꓡꓳ꓿ ꓣꓳ ꓮꓽ ꓙꓵ ꓔꓱꓹ ꓚꓱꓹ ꓟ ꓕꓱ ꓡꓱ ꓐꓰ ꓞꓳ ꓫꓱꓽ ꓚꓱꓹ ꓟꓸ ꓖꓶ ꓚꓱꓹ ꓗꓪ ꓐꓰ ꓣꓳ ꓙꓲ ꓓꓴ ꓥꓳ꓿ ꓮꓽ ꓙꓵ ꓢꓴ ꓔꓯ ꓢꓸ ꓟꓳ꓿ ꓕꓱ ꓕꓲ ꓑ ꓗꓪ ꓠꓬ ꓔꓲ ꓒ ꓤ ꓣꓳ ꓒꓴ ꓡꓲ ꓛ ꓟꓸ ꓖꓶ ꓡ ꓟ ꓠꓻ ꓠꓬꓲ ꓟ ꓔꓯ ꓒꓳꓹ ꓟꓸ ꓖꓶ ꓟ ꓚꓱꓹ ꓔꓯ ꓠꓽ ꓡꓳ ꓓꓴ ꓬꓲ ꓡꓯ꓿ ꓧꓪ ꓧꓪ ꓕꓱ ꓕꓲ ꓙꓵꓹ ꓠꓻ ꓠꓬꓲ ꓟ ꓔꓯ ꓒꓳꓹ ꓟꓸ ꓖꓶ ꓟ ꓙꓲ ꓗꓪ ꓠꓬ ꓑ ꓬꓴ ꓡ ꓑ ꓐꓯ ꓟ ꓮꓽ ꓗꓪ ꓥꓪ ꓚꓳ ꓠꓻ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠꓻ ꓠꓬꓲ ꓔ ꓟ ꓠꓬ ꓟꓸ ꓒ ꓳ ꓕꓲ ꓘꓶꓽ ꓠꓻ ꓠꓬꓲ ꓠꓲꓹ ꓫꓵˍ ꓡꓳ꓿ ꓟꓸ ꓒ ꓐꓴ ꓡꓰ ꓪꓽ ꓘꓴ ꓖꓶˍ ꓠꓬ ꓑ ꓙꓵˍ ꓟ ꓐꓱꓽ ꓡꓰˍ ꓟ ꓡꓱꓸ ꓡꓰˍ ꓟ ꓧꓪꓸ ꓟꓽ ꓛꓲ ꓛꓲ ꓗꓷ ꓡꓰˍ ꓟ ꓖꓳ ꓟ ꓠꓬ ꓮ ꓡꓲ ꓥ ꓡ꓿ ꓚꓲ ꓛꓬ ꓢꓲꓽ ꓫꓬ ꓟ ꓢꓯꓼ ꓪꓽ ꓗꓪ ꓐꓰ ꓥ ꓬꓲ ꓪꓽ ꓐꓯ ꓠꓬ ꓕꓱ ꓡꓰ ꓟꓽ ꓑ ꓡꓰˍ ꓟ ꓠꓬ ꓢꓲꓽ ꓫꓬ ꓟ ꓦ ꓟꓽ ꓔꓬ ꓟꓽ ꓬꓯꓼ ꓡ ꓟ ꓥ ꓡꓳ ꓐꓰ ꓕꓱ ꓡꓱ ꓐꓯ ꓢꓴ ꓙꓳˍ ꓡꓳ꓿ ꓥ ꓟꓽ ꓥ ꓟꓽ ꓢꓷꓸ ꓐꓯ ꓖꓶ ꓡꓯ ꓐꓰ ꓕꓱ ꓡꓱ ꓐꓯ ꓡꓳ꓿ ꓥ ꓪ ꓕꓱ ꓟ ꓠꓻ ꓠꓬꓲ ꓔ ꓟ ꓔꓯ ꓐꓯ ꓟꓸ ꓖꓶ ꓥꓳ ꓐꓯ ꓠꓬ ꓢꓲꓽ ꓫꓬ ꓟ ꓦ ꓔꓯ ꓦꓲ ꓐꓱ ꓣꓳ ꓥꓳꓽ ꓗꓪ ꓚꓳꓸ ꓠꓲ ꓣꓳ ꓦ ꓐꓯ ꓐꓷ꓾ ꓣꓳ ꓦ ꓐꓯ ꓟ ꓬꓲ ꓟꓸ ꓟꓲ ꓠꓬ ꓟꓶꓽ ꓦꓲ ꓙꓱꓼˍ ꓟ ꓢꓯꓼ ꓦ ꓟ ꓕꓱ ꓡꓱ ꓬꓲ ꓟꓸ ꓟꓲ ꓙꓳˍ ꓐꓷ꓿ ꓦ ꓐꓯˍ ꓟ ꓠꓬ ꓢꓯꓼ ꓦ ꓟ ꓥ ꓡꓳ꓿ ꓣꓳ-ꓦ ꓐꓯˍ ꓟ ꓔꓯ ꓢꓲꓽ ꓫꓬ ꓕꓶꓽ ꓗꓪ ꓮ ꓡꓲ ꓐꓯˍ ꓥ ꓐꓯˍ ꓠꓬ ꓪꓴ-ꓢ ꓬꓲ ꓦ ꓐꓰ ꓕꓱ ꓡꓱ ꓐꓯ ꓔ ꓡꓳ꓿ ꓬꓲ ꓚꓰꓹ ꓪꓴꓸ ꓕꓶꓽ 1 ꓕꓱ 2 ꓝꓲꓸ ꓗꓪ ꓪꓴ-ꓢ ꓦ ꓠꓬ ꓐꓰ ꓕꓱ ꓡꓱ ꓐꓳ ꓔ ꓡꓳ꓿ ꓖꓳ ꓕꓲ ꓘꓳꓸ ꓗꓪ ꓬꓲ-ꓢꓷ-ꓡꓰ ꓡ ꓞꓳ ꓐꓴ ꓣꓱꓽˍ ꓟ ꓠꓬ ꓣꓳ-ꓦ ꓐꓯˍ ꓟ ꓫꓸ ꓪ ꓘꓶꓽ ꓔꓯ ꓣꓱꓽˍ ꓟ ꓔꓯ ꓡꓳꓸ ꓟꓳꓻ ꓪ ꓓꓽ ꓡꓳ꓿ ꓖꓳ ꓟ ꓪꓴꓸ ꓠꓬꓲ ꓠꓲ ꓢꓲꓽ ꓫꓬ ꓟ ꓦ ꓠꓬ ꓟꓵꓽ ꓚꓰꓼ ꓟꓲꓽ ꓚꓰꓼ ꓕꓯ ꓡꓰ ꓔꓬ ꓥ ꓐꓯˍ ꓟ ꓬꓲ ꓟꓸ ꓟꓲꓽ ꓥ ꓪ꓿ ꓖꓳ ꓟ ꓡꓰ ꓐꓰ ꓕꓲ ꓡꓰ ꓢꓲꓽ ꓫꓬ ꓟ ꓦ ꓠꓬ ꓢꓯꓼ ꓦ ꓟ ꓥ ꓠꓬ ꓢꓯꓼ ꓟꓬ ꓦ ꓐꓯˍ ꓟ ꓬꓲ ꓟꓸ ꓟꓲꓽ ꓔꓯ ꓬꓲ ꓚꓰꓹ ꓪꓴꓸ ꓕꓶꓽ 2 ꓕꓱ 7 ꓝꓲꓸ ꓗꓪ ꓐꓯ ꓔ ꓟ ꓔꓯ ꓡꓳꓸ ꓟꓳꓻ ꓪ ꓓꓽ ꓡꓳ꓿ ꓢꓲꓽ ꓫꓬ ꓕꓶꓽ ꓗꓪ ꓪꓴ-ꓢ ꓦ ꓔꓯ ꓑꓯꓹ ꓟꓶ ꓢꓴ ꓐꓯˍ ꓟ ꓠꓴ ꓠꓯꓸꓼ ꓗꓪ ꓛꓳꓽ ꓠꓬꓲ ꓠꓬ ꓬꓲ ꓚꓰꓹ ꓪꓴꓸ ꓕꓶꓽ 41 ꓕꓱ 38 ꓝꓲꓸ ꓗꓪ ꓩ-ꓣꓳ ꓪꓸ ꓔꓲꓸ ꓡꓰ ꓬꓳ-ꓢꓷ ꓔꓯ ꓐꓯˍ ꓟ ꓠꓬ ꓪꓴ-ꓢ ꓦ ꓠꓬ ꓬꓲ ꓠꓯꓸꓼ ꓗꓪ ꓓꓻˍ ꓡꓳ꓿ ꓕꓱ ꓡꓱ ꓡꓳ ꓫꓵꓽ ꓡ ꓞꓳ ꓡꓰ ꓐꓰ ꓣꓳꓽ ꓮ ꓡꓲ ꓗꓪ ꓧꓪ ꓟꓶ ꓓ ꓡ ꓐꓰ ꓕꓱ ꓡꓱ ꓐꓯˍ ꓡꓳ꓿ ꓕꓱ ꓕꓲ ꓘꓳꓸ ꓗꓪ ꓬ-ꓗꓴ ꓬꓲ ꓤ ꓬꓳ-ꓢꓷ ꓠꓬ ꓪꓴ-ꓢ ꓦ ꓐꓰ ꓐꓲ ꓞꓹ ꓟ ꓐꓰ ꓕꓱ ꓡꓱ ꓐꓯˍ ꓟ ꓥ ꓪ꓿ ꓖꓳ ꓟ ꓡꓰ ꓐꓰ ꓕꓲ ꓡꓰ ꓘꓶꓽ ꓫꓵꓽ ꓡꓵ ꓗꓪ ꓪꓴ-ꓢ ꓦ ꓐꓲ ꓞꓹ ꓢꓴ ꓐꓯˍ ꓟ ꓔꓯ ꓛꓳꓽ ꓠꓬꓲ ꓠꓬ ꓬꓳ-ꓫꓴ꓾ ꓓ-ꓪꓴ ꓕꓱ ꓡꓱ ꓫꓵꓽ꓾ ꓢꓳ-ꓡꓳ ꓪꓸ ꓔꓲ ꓕꓱ ꓡꓱ ꓫꓵꓽ ꓮꓽ ꓙꓵ ꓠꓬ ꓢꓲꓽ ꓫꓬ ꓟ ꓦ ꓐꓲ ꓐꓲ ꓞꓹ ꓢꓴ ꓐꓰ ꓕꓱ ꓡꓱ ꓐꓯˍ ꓡꓳ꓿ ꓢꓲꓽ ꓫꓬ ꓟ ꓦ ꓐꓲ ꓞꓹ ꓢꓴ ꓠꓯꓸꓼ ꓗꓪ ꓛꓳꓽ ꓠꓬꓲ ꓠꓬ ꓫꓵꓽ ꓘꓶꓽ ꓒ꓾ ꓢꓰꓼ ꓡꓯꓽ ꓧꓳ ꓓꓶꓽ ꓡꓯꓽ ꓧꓳ ꓔꓯ ꓢꓲ ꓓꓻ ꓒ꓾ ꓟꓷꓽ ꓠꓷꓹ ꓝꓸ ꓒ ꓐꓴ ꓔꓯ ꓡꓳꓸ ꓟꓳꓻ ꓪ ꓓꓽ ꓡꓳ꓿ ꓖꓳ ꓡꓱ ꓠꓬꓲ ꓢꓲꓽ ꓫꓬ ꓟ ꓦ ꓐꓲ ꓞꓹ ꓢꓴ ꓠꓬ ꓘꓶꓽ ꓫꓵꓽ ꓡꓵ ꓗꓪ ꓠꓬ ꓕꓱ ꓡꓱ ꓫꓵꓽ ꓞꓳ ꓤ ꓔꓯ ꓐꓯˍ ꓟ ꓥ ꓐꓷ꓿ ꓘꓶꓽ ꓫꓵꓽ ꓫꓵꓽ ꓗꓪ ꓣꓳꓽ ꓓꓽ ꓪꓴꓸ ꓛꓳꓽ ꓠꓬꓲ ꓠꓬ ꓟ-ꓡꓲ ꓠꓬ ꓢꓲꓽ ꓫꓬ ꓟ ꓦ ꓐꓲˍ ꓟ꓾ ꓬꓲ-ꓡꓲ-ꓫꓸ ꓑꓶ ꓠꓬ ꓢꓲꓽ ꓫꓬ ꓟ ꓦ ꓐꓲˍ ꓟ꓾ ꓢ-ꓚꓲ-ꓡꓲ-ꓬ ꓠꓬ ꓢꓲꓽ ꓫꓬ ꓟ ꓦ ꓐꓲˍ ꓟ ꓕꓱ ꓡꓱ ꓫꓵꓽ ꓡꓴꓽ ꓘꓹ ꓕꓳ ꓶ ꓗꓪ ꓣꓳꓽ ꓡꓳꓸ ꓟꓳꓻ ꓪ ꓓꓽ ꓡꓳ꓿ ꓖꓳ ꓡꓱ ꓥ ꓟꓲ ꓖꓳ ꓕꓲ ꓙꓵꓹ ꓗꓪ ꓢꓲꓽ ꓫꓬ ꓟ ꓦ ꓠꓬ ꓟꓽ ꓬꓯꓼ ꓡ ꓢꓯꓼ꓾ ꓕꓱ ꓡꓱ ꓢꓲꓽ ꓫꓬ ꓟ ꓦ ꓟꓽ ꓬꓯꓼ ꓡ ꓢꓯꓼ ꓗꓸ ꓕꓯ ꓗꓪ ꓮ ꓡꓲ ꓪꓴꓸ ꓠꓬꓲ ꓠꓲ ꓟ-ꓡꓲ꓾ ꓬꓲ-ꓡꓲ-ꓫꓸ ꓑꓶ꓾ ꓢ-ꓚꓲ-ꓡꓲ-ꓬ ꓐꓴ ꓠꓬ ꓢꓲꓽ ꓫꓬ ꓟ ꓦ ꓐꓲˍ ꓡ꓿ ꓕꓱ ꓟ ꓠꓬ ꓘꓶꓽ ꓫꓵꓽ ꓡꓱ ꓗꓪ ꓟ ꓪꓴ-ꓢ ꓦ ꓐꓯˍ ꓟ ꓥ ꓡꓳ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓠꓯꓸꓼ ꓗꓪ ꓥ ꓟꓲ ꓢꓲꓽ ꓫꓬ ꓟ ꓦ ꓠꓬ ꓮꓸ ꓖꓴꓽ ꓡꓰ ꓐꓰ ꓥꓪꓽ ꓡ ꓡꓳ ꓐꓰ ꓕꓱ ꓡꓱ ꓐꓯˍ ꓡꓳ꓿ ꓢꓲꓽ ꓫꓬ ꓕꓶꓽ ꓗꓪ ꓢꓲꓽ ꓫꓬ ꓟ ꓐꓬ ꓟ ꓚꓱꓹ ꓔꓯ ꓟꓳꓸ ꓛꓳꓽ ꓠꓬꓲ ꓠꓬ ꓢꓲꓽ ꓫꓬ ꓟ ꓐꓬ ꓢꓴ ꓠꓬ ꓫꓸ ꓪ ꓕꓲ ꓫꓵꓽ ꓡꓰ ꓕꓲ ꓫꓵꓽ ꓕꓱ ꓐ ꓡ ꓟ ꓮ ꓡꓲ ꓓꓴ ꓫꓸ ꓪ ꓕꓱ ꓐ ꓡ ꓟ ꓐꓯˍ ꓟ ꓝꓲ ꓓꓴ ꓕꓶꓽ 2 ꓕꓱ 4 ꓝꓲˍ ꓐꓰ ꓝꓲ ꓓꓴ ꓕꓶꓽ 4 ꓕꓱ 31 ꓝꓲꓸ ꓗꓪ ꓣꓳ ꓡꓳꓸ ꓐꓳ ꓪ ꓓꓽ ꓡꓳ꓿ ꓝꓲ ꓓꓴ ꓕꓶꓽ 1 ꓕꓱ 8 ꓝꓲꓸ ꓗꓪ ꓠꓬ ꓢꓲꓽ ꓫꓬ ꓟ ꓐꓲ ꓢꓴ ꓠꓬ ꓪꓴ-ꓢ ꓐꓱ ꓶ ꓢꓷꓸ ꓙ ꓟꓳ ꓙ ꓢꓴ ꓢꓸ ꓢꓯꓼ ꓦꓰꓽ ꓢꓴ ꓕꓱ ꓡꓱ ꓒꓬꓱꓼ ꓡ ꓟ ꓔꓯ ꓐꓳ ꓔ ꓡꓳ꓿ ꓢꓲꓽ ꓫꓬ ꓟ ꓐꓲ ꓢꓴ ꓧꓪꓽ ꓗꓳ ꓓꓱꓽ ꓠꓬ ꓪꓴ-ꓢ ꓦꓲ ꓒꓬꓱꓼ ꓡ ꓟ ꓚꓱꓹ ꓔꓯ ꓟꓳꓸ 1 ꓘꓳ-ꓡꓳ-ꓕꓴ ꓕꓶꓽ 6 ꓕꓱ 19 ꓝꓲꓸ ꓗꓪ ꓐꓯ ꓔ ꓡꓳ꓿ 2 ꓘꓳ-ꓡꓳ-ꓕꓴ ꓕꓶꓽ 3 ꓕꓱ 17 ꓝꓲꓸ ꓗꓪ ꓠꓬ ꓢꓲꓽ ꓫꓬ ꓟ ꓐꓲ ꓡ ꓢꓴ ꓠꓬ ꓞꓳ ꓕꓲ ꓔ ꓟ ꓟꓽ ꓙꓳ ꓒꓴ ꓒꓴ ꓡꓯꓽ ꓡꓯꓽ ꓬꓲꓻ ꓐ ꓡ ꓟ ꓡꓲꓹ ꓙꓲˍ ꓟ ꓔꓯ ꓑꓯꓹ ꓟꓶ ꓡꓳ ꓐꓯˍ ꓟ ꓔꓯ ꓡꓳꓸ ꓟꓳꓻ ꓪ ꓓꓽ ꓡꓳ꓿ ꓢꓲꓽ ꓫꓬ ꓟ ꓦ ꓐꓲ ꓢꓴ ꓠꓬ ꓙꓲˍ ꓟ ꓞꓳ ꓤ ꓥ ꓡꓳ ꓐꓯˍ ꓟ ꓔꓯ ꓝꓲ ꓓꓴ ꓕꓶꓽ 11 ꓕꓱ 24 ꓝꓲꓸ ꓗꓪ ꓡꓳꓸ ꓟꓳꓻ ꓪ ꓓꓽ ꓡꓳ꓿ ꓢꓲꓽ ꓫꓬ ꓟ ꓦ ꓐꓲ ꓢꓴ ꓠꓬ ꓠꓲꓹ ꓒꓴ ꓗꓸ ꓛꓲˍ ꓟ ꓐꓲ ꓞꓹ ꓡꓳ ꓐꓯˍ ꓟ ꓔꓯ ꓝꓲ ꓓꓴ ꓕꓶꓽ 13 ꓕꓱ 52 ꓝꓲꓸ꓿ ꓝꓴꓲ ꓣꓴ ꓢꓲ ꓖꓳ ꓓꓱ ꓔꓲꓹ ꓢꓴ ꓮꓽ ꓙꓵ ꓠꓯꓸꓼ ꓗꓪ ꓢꓲꓽ ꓫꓬ ꓟ ꓦ ꓐꓲ ꓞꓹ ꓟ ꓚꓱꓹ ꓔꓯ ꓝꓲ ꓓꓴ ꓕꓶꓽ 2 ꓕꓱ 38 ꓝꓲꓸ꓿ ꓢꓲꓽ ꓫꓬ ꓟ ꓦ ꓐꓲ ꓖꓳ ꓓꓱ ꓔꓲꓹ ꓟꓶ ꓢꓴ ꓠꓬ ꓥꓶꓽ ꓛꓲ ꓗꓪ ꓚꓱꓹ ꓙˍ ꓟ ꓔꓳꓹ ꓠꓷꓼ ꓓꓶ ꓔꓳꓹ ꓠꓷꓼ ꓟꓶ ꓢꓴ ꓒꓬꓱꓼ ꓡ ꓟ ꓚꓱꓹ ꓔꓯ ꓟꓳꓸ ꓬꓲ-ꓩꓴ-ꓢꓳ 4 ꓕꓱ 30 ꓝꓲꓸ꓿ ꓖ-ꓡ-ꓕꓲ-ꓬ 5 ꓕꓱ 22 ꓝꓲꓸ ꓗꓪ ꓠꓬ ꓢꓲꓽ ꓫꓬ ꓟ ꓦ ꓓꓱꓼˍ ꓟ ꓢꓷꓸ ꓢꓶꓽ ꓠꓬ ꓠꓵꓻ ꓠꓲꓹ ꓗꓸ ꓛꓲꓽ ꓠꓲꓹ ꓢꓲ ꓡꓲ ꓟ ꓠꓲꓹ ꓟ ꓫꓵˍ ꓟ ꓙꓽ ꓗꓳꓸ ꓠꓲꓹ ꓙꓲˍ ꓟ ꓦ ꓡꓱ ꓐꓳˍ ꓟ ꓕꓲ ꓡꓱ ꓫꓵꓽ ꓥ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓬꓳ-ꓦ ꓕꓶꓽ 14 ꓕꓱ 17 ꓝꓲꓸ ꓗꓪ ꓠꓬ ꓢꓲꓽ ꓫꓬ ꓟ ꓐꓲ ꓢꓴ ꓠꓯꓸꓼ ꓗꓪ ꓠꓬ ꓔꓱꓹ ꓚꓵˍ ꓟ ꓙꓳˍ ꓡꓳ ꓐꓯˍ ꓟ ꓔꓯ ꓡꓳꓸ ꓟꓳꓻ ꓪ ꓓꓽ ꓡꓳ꓿ ꓖꓳ ꓡꓱ ꓠꓬꓲ ꓡꓯꓼ ꓒꓯꓹ ꓚꓰ ꓢꓲ ꓪꓽ ꓘꓴ ꓖꓶˍ ꓕꓯ ꓐꓱꓽ ꓡꓰˍ ꓟ ꓕꓱ ꓟ ꓠꓬ ꓢꓲꓽ ꓫꓬ ꓟ ꓐꓲˍ ꓟ ꓢꓷꓸ ꓡꓰ ꓓꓴ ꓥ ꓡ ꓐꓰ ꓣꓳ ꓛꓳꓽ ꓠꓬꓲ ꓠꓬ ꓢꓲꓽ ꓫꓬ ꓕꓶꓽ ꓗꓪ ꓢꓲꓽ ꓫꓬ ꓟ ꓦ ꓐꓲ ꓢꓴ ꓠꓬ ꓪꓴ-ꓢ ꓦ ꓐꓲ ꓐꓲ ꓞꓹ ꓢꓴ ꓠꓬ ꓕꓱ ꓡꓱ ꓫꓵꓽ ꓟꓽ ꓥ ꓐꓷ꓿ ꓖꓳ ꓟ ꓪꓴꓸ ꓠꓬꓲ ꓠꓲ ꓐꓱꓽ ꓡꓰˍ ꓟ ꓡꓱꓸ ꓡꓰˍ ꓟ ꓑ ꓡꓰˍ ꓟ ꓕꓱ ꓟ ꓠꓬ ꓢꓲꓽ ꓫꓬ ꓟ ꓦ ꓐꓲˍ ꓟ ꓬꓲ ꓢꓷꓸ ꓡꓰ ꓓꓴ ꓟꓽ ꓥ ꓐꓷ꓿ ꓑ ꓡꓰˍ ꓟ ꓐꓱꓽ ꓡꓰˍ ꓟ ꓡꓱꓸ ꓡꓰˍ ꓟ ꓔꓯ ꓛꓳꓽ ꓠꓬꓲ ꓠꓬ ꓮ ꓡꓲꓳ ꓫꓵꓽ ꓔꓯ ꓡꓳꓸ ꓟꓳꓻ ꓪ ꓓꓽ ꓥ ꓐꓯ ꓠꓬ ꓪꓴ-ꓢ ꓟꓬꓱ ꓔꓯ ꓑ ꓙꓽ ꓗꓸ ꓠꓬ ꓑ ꓡꓰˍ ꓟ ꓐꓱꓽ ꓡꓰˍ ꓟ ꓡꓱꓸ ꓡꓰˍ ꓟ ꓔꓯ ꓡꓳꓸ ꓟꓳꓻ ꓪ ꓓꓽ ꓡꓳ꓿ ꓝꓲ ꓓꓴ ꓕꓶ 9 ꓕꓱ 4 ꓝꓲꓸ ꓗꓪ ꓙꓳ 6 ꓝꓲꓸ ꓗꓪ ꓮ ꓡꓲꓳ ꓫꓵꓽ ꓟꓳꓻˍ ꓥ ꓐꓯ ꓠꓬ ꓢꓲ ꓓꓴ ꓒꓳ-ꓡꓳ ꓚꓱꓽ ꓔꓯ ꓟꓳꓸ ꓡꓳꓸ ꓟꓳꓻ ꓓꓻˍ ꓡꓳ꓿ ꓢꓲ ꓒꓽ ꓬꓰ-ꓢꓴ ꓡꓰ ꓠꓴ ꓡꓰ ꓢꓰꓼˍ ꓟ ꓠꓴ ꓡꓰ ꓫꓸ ꓙꓵˍ ꓟ ꓖꓳ ꓟ ꓠꓬ ꓥꓪ ꓥ ꓡꓳ ꓐꓰ ꓕꓱ ꓡꓱ ꓐꓯˍ ꓕꓯ ꓢꓲ ꓒꓽ ꓬꓰ-ꓢꓴ ꓬꓲ ꓢꓰꓼ ꓔꓯ ꓑ ꓙꓽ ꓠꓬ ꓝꓲ ꓓꓴ ꓒꓳ-ꓡꓳ ꓡꓱꓸ ꓡꓱ ꓞꓰꓻ ꓡꓰˍ ꓟ ꓔꓯ ꓣꓳ ꓡꓳꓸ ꓟꓳꓻ ꓓꓻˍ ꓡꓳ꓿ ꓬꓳ-ꓦ ꓕꓶ 18 ꓕꓱ 6 ꓝꓲꓸ ꓗꓪ ꓢꓲ ꓒꓽ ꓬꓰ-ꓢꓴ ꓡꓰ ꓠꓴ ꓪꓽ ꓧꓪ ꓟ ꓠꓬ ꓥꓪ ꓥ ꓡꓳ ꓐꓰ ꓐꓯˍ ꓕꓯ ꓬꓲ ꓔꓯ ꓧꓪ ꓡ ꓢꓴ ꓬꓴ-ꓓ ꓐꓰ ꓟꓯꓼ ꓤ ꓐꓴ ꓠꓬ ꓡꓱꓸ ꓙꓰ ꓑ ꓙꓽˍ ꓡꓳ ꓐꓱꓽ ꓡꓰˍ ꓡꓳ ꓐꓰ ꓡꓳꓸ ꓟꓳꓻ ꓪ ꓓꓽ ꓡꓳ꓿ ꓖꓳ ꓟ ꓡꓰ ꓟꓽ ꓞꓲ ꓠꓲꓽ ꓪꓸ ꓔꓲ ꓢ-ꓓꓯ ꓘꓶꓻ ꓡꓶꓻˍ ꓕꓯ ꓥ ꓟꓲ ꓡꓱꓸ ꓙꓰˍ ꓟ ꓔꓯ ꓡꓳꓸ ꓟꓳꓻ ꓪ ꓓꓽ ꓡꓳ꓿ ꓟ-ꓘꓳ ꓕꓶ 9 ꓕꓱ 20 ꓝꓲꓸ ꓗꓪ ꓐꓰ 21 ꓝꓲꓸ ꓗꓪ ꓣꓳ ꓡꓳꓸ ꓟꓳꓻ ꓪ ꓓꓽ ꓡꓳ꓿ ꓖꓳ ꓟ ꓡꓰ ꓟꓽ ꓞꓲ ꓣꓳ ꓝꓴꓲ ꓙꓳ ꓢꓲ ꓠꓲꓹ ꓟ ꓒꓳꓹ ꓡꓰ ꓡ ꓠꓬ ꓐꓱꓽ ꓡꓰ ꓑ ꓡꓰˍ ꓡꓳ ꓐꓰ ꓐꓯˍ ꓟ ꓔꓯ ꓥ ꓟꓲ ꓡꓳꓸ ꓟꓳꓻ ꓪ ꓓꓽ ꓡꓳ꓿ ꓖꓳ ꓟ ꓪꓴꓸ ꓠꓬꓲ ꓠꓲ ꓐꓱꓽ ꓡꓰ ꓑ ꓡꓰˍ ꓟ ꓡꓱꓸ ꓡꓰˍ ꓟ ꓠꓬ ꓦ ꓢꓯꓼ ꓟꓽ ꓙꓳˍ ꓟ ꓬꓲ-ꓢꓷ-ꓡꓰ ꓓꓴ ꓪꓴ-ꓢ ꓪꓽ ꓠꓬꓲˍ ꓟ ꓢꓯꓼ ꓔꓯ ꓑ ꓙꓽ ꓕꓯ ꓡꓱꓸ ꓬꓰˍ ꓟ ꓠꓲꓽ ꓪꓸ ꓔꓲ ꓢ-ꓓꓯ ꓡꓰ ꓘꓶꓻ ꓡꓶꓻˍ ꓕꓯ ꓡꓱꓸ ꓙꓰˍ ꓟ ꓔꓯ ꓣꓳ ꓡꓳꓸ ꓟꓳꓻ ꓪ ꓓꓽ ꓡꓳ꓿ ꓕꓱ ꓡꓱ ꓡꓯꓼ ꓒꓯꓹ ꓚꓰꓸ ꓖꓶ ꓢꓲ ꓡꓱꓸ ꓬꓰˍ ꓟ ꓠꓬ ꓢꓲꓽ ꓫꓬ ꓟ ꓦ ꓑꓶꓸ ꓓꓴ ꓠꓲ ꓟꓽ ꓥ꓿ ꓐꓯ ꓥꓳ ꓐꓯ ꓠꓬ ꓪꓴ-ꓢ ꓢꓯꓼ ꓪꓽ ꓗꓪ ꓚꓳ ꓥ ꓠꓬ ꓠꓲꓽ ꓪꓸ ꓔꓲ ꓠꓬ ꓣꓳ ꓧꓪꓽ ꓗꓳ ꓓꓱꓽ ꓗꓪ ꓙꓳ ꓓꓳ ꓡꓰˍ ꓟ ꓪꓴꓸ ꓠꓬꓲ ꓠꓲ ꓥ ꓠꓬ ꓠꓲꓹ ꓟ ꓒꓳꓹ ꓡꓰ ꓡ ꓢꓲ ꓠꓬꓲ ꓪꓴ-ꓢ ꓠꓯꓸꓼ ꓗꓪ ꓛꓲ ꓡ ꓠꓬ ꓪꓴ-ꓢ ꓡꓰ ꓝꓴꓲ ꓣꓶꓸ ꓖꓶ ꓡ ꓠꓬ ꓝꓴꓲ ꓢꓯꓼ ꓪꓽ ꓪꓴꓸ ꓠꓬꓲ ꓠꓲ ꓣꓳ ꓠꓬ ꓐꓱꓽ ꓡꓰ ꓑ ꓡꓰ ꓢꓲ ꓢꓲꓽ ꓫꓬ ꓡꓰˍ ꓟ ꓟꓶˍ ꓟ ꓬꓲ-ꓢꓷ-ꓡꓰ ꓓꓴ ꓥ ꓡꓳ꓿ ꓕꓱ ꓡꓱ ꓐꓱꓽ ꓡꓰ ꓑ ꓡꓰˍ ꓟ ꓠꓬ ꓢꓲꓽ ꓫꓬ ꓟ ꓦ ꓢꓯꓼ ꓪꓽ ꓓꓯꓽ ꓢꓲ ꓗꓪ ꓕꓱ ꓡꓱ ꓫꓵꓽ ꓑꓶꓸ ꓓꓴ ꓠꓲ ꓥ ꓡꓳ ꓐꓯˍ ꓟ ꓔꓯ ꓢꓲꓽ ꓫꓬ ꓕꓶꓽ ꓗꓪ ꓣꓳ ꓡꓳꓸ ꓟꓳꓻ ꓪ ꓓꓽ ꓡꓳ꓿ ꓖꓳ ꓡꓱ ꓠꓬꓲ ꓢꓲꓽ ꓫꓬ ꓟ ꓦ ꓐꓲ ꓢꓴ ꓡꓰ ꓡꓯꓼ ꓒꓯꓹ ꓚꓰꓸ ꓖꓶ ꓡ ꓢꓲ ꓐꓱꓽ ꓡꓰ ꓑ ꓡꓰˍ ꓢꓴ ꓡꓱꓸ ꓡꓰˍ ꓢꓴ ꓮꓽ ꓓꓲꓽ ꓢꓲ ꓢꓲꓽ ꓫꓬ ꓟ ꓦ ꓐꓲˍ ꓟ ꓟꓽ ꓥ꓿ ꓖꓳ ꓟ ꓠꓬ ꓢꓲꓽ ꓫꓬ ꓟ ꓦ ꓓꓵꓽ ꓡ ꓟ ꓬꓲ-ꓢꓷ-ꓡꓰ ꓓꓴ ꓥ ꓟꓲ ꓟꓽ ꓥ꓿ ꓖꓳ ꓡꓱ ꓥ ꓟꓲ ꓟꓽ ꓑ ꓡꓰˍ ꓢꓴ ꓠꓬ ꓢꓲꓽ ꓫꓬ ꓟ ꓦ ꓟꓽ ꓓꓵꓽ ꓡ ꓟ ꓟꓽ ꓥ꓿ ꓢꓲꓽ ꓫꓬ ꓟ ꓦ ꓢꓯꓼ ꓪꓽ ꓔꓯ ꓣꓳ ꓛꓳ ꓠꓬꓲ ꓠꓬ ꓐꓯ ꓡꓳꓹ ꓬꓰˍ ꓟ ꓡꓰ ꓐꓰ ꓕꓲ ꓡꓰ ꓠꓵ ꓠꓲꓹ ꓗꓸ ꓛꓲ ꓠꓲꓹ ꓢꓲ ꓡꓲ ꓟ ꓠꓲꓹ ꓟ ꓫꓵˍ ꓟ ꓙꓽ ꓗꓳ ꓠꓲꓹ ꓙꓲˍ ꓟ ꓦ ꓡꓱ ꓐꓳˍ ꓟ ꓕꓱ ꓡꓱ ꓫꓵꓽ ꓙꓳˍ ꓢꓴ ꓠꓬ ꓚꓵ ꓚꓵ ꓦ ꓢꓯꓼ ꓐꓲ ꓞꓹ ꓢꓴ ꓥ ꓡꓳ꓿ ꓡꓯꓼ ꓒꓯꓹ ꓚꓰꓹ ꓖꓶ ꓡ ꓢꓷ ꓟꓽ ꓐꓱꓽ ꓟꓽ ꓑ ꓡꓰ ꓟꓽ ꓡꓱꓸ ꓡꓲ ꓥ ꓟꓲ ꓠꓲꓹ ꓟ ꓕꓽ ꓐꓬ ꓡꓰ ꓠꓴ ꓠꓯꓸꓼ ꓗꓪ ꓢꓲꓽ ꓫꓬ ꓟ ꓦ ꓐꓲ ꓞꓹ ꓐꓷˍ ꓥꓳ꓿ ꓢꓲꓽ ꓫꓬ ꓟ ꓦ ꓐꓲ ꓞꓹ ꓟ ꓠꓬ ꓡꓱꓸ ꓙꓲ ꓑ ꓙꓲˍ ꓟ ꓟꓽ ꓥ꓿ ꓡꓱꓸ ꓙꓲ ꓑ ꓙꓲˍ ꓟ ꓓꓳ ꓡꓰ ꓗꓲꓸ ꓠꓬꓲ ꓢꓲ ꓗꓪ ꓢꓲ ꓠꓲ ꓢꓲꓽ ꓫꓬ ꓟ ꓦ ꓠꓬ ꓬꓯꓼ ꓡ ꓟ ꓥ ꓪ꓿ ꓖꓳ ꓡꓱ ꓥ ꓟꓲ ꓑ ꓙꓲˍ ꓟ ꓮꓽ ꓙꓵ ꓠꓬ ꓢꓲꓽ ꓫꓬ ꓟ ꓦ ꓟꓽ ꓐꓲ ꓡ ꓟ ꓟꓽ ꓥ꓿ ꓮ ꓡꓲꓳ ꓐꓯ ꓠꓬ ꓢꓲꓽ ꓫꓬ ꓟ ꓦ ꓬꓲ ꓢꓶꓽ ꓐꓯˍ ꓟ ꓢꓲꓽ ꓫꓬ ꓟ ꓦ ꓢꓯꓼ ꓪꓽ ꓠꓬ ꓕꓲ ꓡꓱ ꓫꓬꓼ ꓓꓰꓽ ꓟꓽ ꓥ꓿ ꓮꓽ ꓟꓬꓹ ꓙꓳˍ ꓟ ꓔꓯ ꓡꓳꓸ ꓟꓳꓻ ꓪ ꓓꓽ ꓡꓳ꓿ ꓖꓳ ꓟ ꓑꓳꓸ ꓓꓴ ꓠꓲ ꓝꓲ ꓓꓴ ꓒꓳ-ꓡꓳ ꓡꓰ ꓐꓯˍ ꓟ ꓠꓬ ꓣꓳ ꓕꓲ ꓣꓳ ꓡꓰ ꓕꓲ ꓣꓳ ꓔꓯ ꓪꓴ-ꓢ ꓡꓰ ꓖꓶ ꓔ ꓟ ꓢꓲꓽ ꓫꓬ ꓟ ꓦ ꓢꓯꓼ ꓪꓽ ꓢꓲꓽ ꓫꓬ ꓟ ꓦ ꓣꓱꓽ ꓛꓰ ꓠꓬ ꓟꓽ ꓪꓽ ꓡꓱ ꓧꓳ ꓟꓽ ꓫꓱꓹ ꓡꓱ ꓧꓳˍ ꓡꓳ ꓐꓰ ꓕꓱ ꓡꓱ ꓐꓯ ꓔ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵ ꓥ ꓡꓳ꓿ RVA ꓡꓲ ꓢꓴ ꓢꓰ ꓓꓰ ꓠ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓐꓲ ꓟꓴꓽ ꓖꓪ ꓒ ꓓꓽ ꓮ ꓞꓲ ꓡꓲ ꓗꓪ ꓔ ꓟ ꓪꓽ ꓘꓴ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓰ ꓓꓰ ꓠ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓱꓽ ꓓꓳ ꓬꓲ ꓡꓯ ꓮꓽ ꓙꓵ ꓢꓴ ꓧꓪꓸ ꓧꓪ ꓔꓬ꓿ꓢꓲ ꓒꓽ ꓐꓱ ꓶ ꓔꓲ ꓖꓶ ꓠꓹ ꓟ ꓪꓽ ꓘꓴ꓾ ꓦꓲ ꓘꓳ ꓐꓱ ꓶ ꓔꓬ ꓢ ꓠꓹ ꓟ ꓪꓽ ꓘꓴ꓾ ꓠꓲꓹ ꓟ ꓫꓸ ꓓꓴ ꓙꓪ ꓕꓯ ꓥ ꓟꓲ ꓪꓽ ꓘꓴ꓾ ꓤ ꓠꓬꓲ ꓡ ꓓꓴ ꓙꓪ ꓕꓯ ꓥ ꓟꓲ ꓪꓽ ꓘꓴ꓾ ꓪꓽ ꓘꓴ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓐꓰ